ꓮꓽ ꓙꓵ ꓢꓴ ꓔꓯ ꓧꓪꓸ ꓧꓪ ꓠꓬꓲꓸ ꓠꓬꓲ 2 ꓦ ꓟ 23 ꓠꓬꓲ 2026 ꓘꓳꓼ ꓠꓽ ꓕꓲ ꓠꓬꓲ ꓗꓪ ꓪꓴꓸ ꓠꓹ ꓟ ꓢꓲꓽ ꓫꓬ ꯊꓳ ꓶ ꓠꓬ ꓟ-ꓕꓲ ꯊꓳ ꓶ 25 ꓕꓱ 31 ꓝꓲꓸ ꓗꓪ ꓐꓰ 46 ꓝꓲꓸ ꓗꓪ ꓛꓲ ꓥ ꓢꓲ ꓠꓬꓲ ꓢꓲꓽ ꓫꓬ ꯊꓳ ꓶ ꓗꓪ ꓢꓳ ꓫꓵꓽ ꓞꓳ ꓙꓲꓽ ꓐꓴ ꓔꓯ ꓐꓯ ꓟꓴ ꓘꓶꓽˍ ꓟ ꓚꓱꓹˍ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓡ ꓞꓳ ꓮ ꓐꓲ ꓠꓬ ꓟꓲ ꓓꓳꓽ ꓙꓳ ꓙꓳˍ ꓡꓰ ꓟꓴꓽ ꓗꓪ ꓝꓲ ꓓꓴ ꓮꓽ ꓙꓵ ꓬꓲ ꓮ ꓐꓲ ꓟꓲ ꓠꓯ ꓗꓪ ꓬꓯꓼ ꓡ ꓕꓯ ꓬꓲ ꓠꓬ ꓐꓱ ꓡꓱ ꓡꓱˍ ꓟ ꓙꓵꓽ ꓠꓬꓲꓸ ꓕꓲ ꓗꓪ ꓠꓬꓲ ꓠ ꓢꓲ ꓠꓬꓲ ꓟꓴꓽ ꓗꓴꓸ ꓓꓴ ꓓꓴ ꓞꓳ ꓫꓵꓽ ꓞꓳ ꓙꓲꓽ ꓮꓽ ꓙꓵ ꓔꓯ ꓬꓲ ꓟꓲꓽ ꓙꓬ ꓗꓪ ꓘꓴ ꓜꓲꓼ ꓔ ꓥꓳ꓿ ꓮ ꓣꓳ ꓡꓳꓸ ꓒ ꓡꓰ ꓮ ꓣꓳ ꓐꓰ ꓮꓸ ꓛꓵꓼ ꓔꓯ ꓐꓱꓻˍ ꓟ ꓡꓰ ꓐꓰ ꓬꓲ ꓪꓽ ꓔꓯ ꓐꓱꓻˍ ꓥꓳ꓿ ꓖꓳ ꓡꓱ ꓠꓬꓲ ꓮ ꓣꓳ ꓔꓯ ꓠꓬ ꓡꓯꓼ ꓙ ꓕꓲ ꓛꓱꓽ ꓗꓪ ꓮꓸ ꓛꓵꓼ ꓔꓯ ꓠꓬ ꓡꓯꓼ ꓶꓸ ꓕꓲ ꓛꓱꓽ ꓗꓪ ꓔꓬ ꓝꓲˍ ꓥꓳ ꓐꓰ ꓐꓯˍ ꓟ ꓢꓲꓽ ꓫꓬ ꯊꓳ ꓶ ꓝꓲ ꓥ ꓡꓳ꓿ ꓢꓲꓽ ꓫꓬ ꯊꓳ ꓶ ꓠꓬ ꓠꓬꓲꓸ ꓠꓬꓲ ꓣꓳ ꓙꓲ-ꓢꓴ ꓢꓲ ꓤ ꓐꓴ ꓪꓴ-ꓢ ꓔꓯ ꓣꓳ ꓙꓲˍ ꓟ ꓣꓳ ꓙꓵꓻ ꓠꓲꓹ ꓠꓬ ꓠꓴ ꓠꓲꓹ ꓣꓱꓽ ꓢꓲ ꓠꓬꓲ ꓞꓳ ꓙꓳ ꓢꓯꓸ ꓔꓬ ꓠꓹ ꓟ ꓚꓱꓹ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓠꓬ ꓬꓲ ꓚꓲ ꓛꓬ ꓪ ꓔꓲ ꓥ ꓟ ꓐꓰ ꓐꓯ ꓟꓴ ꓘꓶꓽ ꓒ ꓥ ꓟ ꓔꓯ ꓐꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓠꓬ ꓠꓴ ꓠꓲꓹ ꓢꓲ ꓒꓽ ꓥ ꓟ ꓡꓰ ꓟꓽ ꓞꓲ ꓬꓲ ꓠꓬ ꓔꓱꓹ ꓚꓵˍ ꓟ ꓕꓲ ꓛꓱꓽ ꓗꓪ ꓐꓰ ꓐꓯ ꓟꓴ ꓘꓶꓽ ꓒ ꓥ ꓟ ꓔꓯ ꓠꓬꓲꓸ ꓠꓬꓲ ꓢꓲꓽ ꓫꓬ ꯊꓳ ꓶ ꓗꓪ ꓐꓰ ꓐꓯ ꓟꓸ ꓖꓶ ꓔ ꓟ ꓟꓲ ꓥ ꓡꓳ꓿ ꓣꓳ ꓕꓲ ꓜꓶꓻ ꓡꓱꓸꓼ ꓔꓯ ꓢꓲ ꓒꓽ ꓬꓰ-ꓢꓴ ꓙꓲ-ꓢꓴ ꓔꓯ ꓡꓯꓼ ꓙꓱ ꓔ ꓢꓲ ꓠꓬꓲ ꓣꓳ ꓞꓳ ꓙꓳ ꓢꓯꓸ ꓔꓬ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓣꓳ ꓔꓯ ꓬꓲ ꓟꓶꓽ ꓕꓲ ꓠꓬꓲ ꓗꓪ ꓐꓯ ꓟꓴ ꓘꓶꓽ ꓡ ꓟ ꓙꓵꓹ ꓕꓯ ꓠꓴ ꓠꓲꓹ ꓔꓯ ꓡꓳꓸ ꓢꓲ ꓠꓬꓲ ꓠꓴ ꓠꓲꓹ ꓔꓯ ꓛꓳꓽ ꓢꓲ ꓠꓬꓲ ꓣꓳ ꓔꓯ ꓐꓯ ꓟꓴ ꓘꓶꓽ ꓡ ꓓꓴ ꓙꓳˍ ꓟ ꓥ ꓡꓳ꓿ ꓣꓳ ꓟꓲ ꓠꓯ ꓗꓪ ꓞꓳ ꓙꓳ ꓢꓯꓸ ꓔꓬ ꓟ ꓙꓵꓹ ꓕꓯ ꓠꓴ ꓠꓲꓹ ꓟꓲꓽ ꓬꓰ ꓠꓹ ꓟ ꓐꓱ ꓮꓽ ꓘꓶꓸ ꓛꓲ ꓣꓳ ꓚꓵˍ ꓟ ꓚꓱꓹ ꓔꓯ ꓠꓬꓲꓸ ꓠꓬꓲ ꓢꓲꓽ ꓫꓬ ꯊꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓐꓯ ꓟꓸ ꓖꓶ ꓡ ꓟ ꓟꓲ ꓥ ꓡꓳ꓿ ꓠꓴ ꓠꓲꓹ ꓟꓲꓽ ꓐꓯˍ ꓟ ꓔꓯ ꓫꓸ ꓕꓱ ꓘꓶꓽ ꓗꓪ ꓐꓰ ꓟꓽ ꓥ꓿ ꓣꓳ ꓚꓲ ꓛꓬ ꓡꓯꓼ ꓕꓲ ꓟꓲꓽ ꓗꓪ ꓐꓰ ꓬꓰ ꓠꓹ ꓟ ꓐꓱ ꓶ ꓮꓽ ꓘꓶꓸ ꓛꓲ ꓣꓳ ꓚꓵˍ ꓟ ꓟꓲ ꓥ ꓡꓳ꓿ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓘꓴꓽ ꓗꓪ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓓꓻˍ ꓟ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓟ-ꓕꓲ ꓕꓳ ꓶ 25 ꓕꓱ 40 ꓝꓲꓸ ꓗꓪ ꓖꓳ ꓕꓯ ꓪꓸ ꓔꓲ ꓡꓰ ꓬꓲ ꓪꓽ ꓔꓯ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓥꓪ ꓬꓲꓼ ꓥꓪ ꓠꓬꓲ ꓐꓳ ꓗꓳ ꓡꓳ ꓗꓪ ꓮꓸ ꓫꓵ ꓚꓬꓹ ꓟꓽ ꓒꓵꓽ ꓢꓴ ꓕꓲ ꓣꓳ ꓔꓯ ꓬꓲꓼ ꓙ ꓠꓬ ꓥꓪ ꓔꓯ ꓬꓲꓼ ꓙ ꓟ ꓕꓲ ꓡꓰˍ ꓥꓳ ꓐꓰ ꓐꓯ ꓔ ꓟ ꓟꓲ ꓥ ꓡꓳ꓿ ꓗꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓘꓴꓽ ꓗꓪ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓓꓻˍ ꓟ ꓐꓰ ꓬꓲꓻ ꓙꓬ ꓢꓲ ꓔꓬ ꓢꓴ ꓝꓮꓲ ꓦꓲ ꓟꓶꓽ ꓔꓬ ꓢꓴ ꓐꓯ ꓞꓲ ꓟꓽ ꓙꓳ ꓢꓴ ꓠꓻ ꓓꓴ ꓒꓲꓽ ꓓꓴ ꓔꓳꓹ ꓜꓳꓽ ꓔꓬ ꓢꓴ ꓠꓲꓹ ꓫꓸ ꓟꓬ ꓫꓸ ꓔꓳꓹ ꓜꓳꓽ ꓔꓬ ꓢꓴ ꓐꓴ ꓘꓴꓽ ꓗꓪ ꓥ ꓟꓲ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓓꓻˍ ꓟ ꓥ ꓟ ꓚꓱꓹ ꓔꓯ ꓐꓯ ꓟꓸ ꓖꓶ ꓔ ꓟ ꓟꓲ ꓥ ꓡꓳ꓿ ꓕꓱ ꓡꓱ ꓫꓵꓽ ꓔꓳꓹ ꓜꓳꓽ ꓔꓬ ꓢꓴ ꓐꓴ ꓔꓯ ꓬꓲꓻ ꓙ ꓔꓳꓹ ꓙ ꓠꓬ ꓢꓲ ꓒꓽ ꓬꓰ-ꓢꓴ ꓙꓲ-ꓢꓴ ꓔꓯ ꓕꓲ ꓡꓬ ꓬꓲꓻ ꓙ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓡꓰ ꓐꓯ ꓔ ꓟ ꓟꓲꓽ ꓔꓯ ꓣꓳ ꓢꓯꓼ ꓕꓴ ꓢꓲ ꓠꓬꓲ ꓬꓰ ꓠꓹ ꓟ ꓐꓱ ꓣꓳ ꓢꓯꓼ ꓕꓴ ꓢꓲ ꓠꓬꓲ ꓬꓰ ꓓꓴ ꓬꓲ ꓡꓯ꓿ ꓣꓳ ꓘꓴ ꓙꓲ ꓞꓳ ꓠꓯꓸꓼ ꓗꓪ ꓫꓸ ꓓꓴ ꓟꓶ ꓡꓳ ꓔꓳꓹ ꓜꓳꓽ ꓔꓬ ꓢꓴ ꓟꓬ ꓘꓰ ꓟꓬ ꓑꓬ ꓔꓬ ꓢꓴ ꓐꓴ ꓔꓯ ꓬꓲꓻ ꓙ ꓔꓳꓹ ꓙ ꓟ ꓠꓬ ꓢꓲ ꓒꓽ ꓬꓰ-ꓢꓴ ꓙꓲ-ꓢꓴ ꓔꓯ ꓬꓲꓻ ꓙ ꓔꓳꓹ ꓙ ꓟ ꓐꓰ ꓕꓲ ꓡꓬ ꓐꓰ ꓥ ꓡꓳ꓿ ꓫꓸ ꓢꓴ ꓟꓶ ꓢꓴ ꓐꓴ ꓐꓰ ꓟꓬ ꓘꓰ ꓟꓬ ꓑꓬ ꓔꓬ ꓢꓴ ꓐꓴ ꓔꓯ ꓮ ꓟꓶ ꓣꓳ ꓔꓬ ꓟ ꓟꓬ ꓟ ꓗꓴꓷꓼ ꓗꓪ ꓮꓽ ꓘꓶꓸ ꓛꓲ ꓡꓳꓸ ꓟꓳ ꓓꓻ ꓟ ꓐꓰ ꓣꓳ ꓙꓲ-ꓢꓴ ꓢꓲ ꓜꓽ ꓐꓴ ꓥ ꓟꓲ ꓮꓽ ꓘꓶꓸ ꓛꓲ ꓢꓯꓼ ꓕꓴ ꓢꓲ ꓠꓬꓲ ꓣꓱꓽ ꓬꓰ ꓣꓱꓽ ꓞ ꓔꓬ ꓢꓴ ꓐꓴ ꓔꓯ ꓬꓲꓻ ꓙ ꓔꓳꓹ ꓙ ꓟ ꓟꓲꓽ ꓥ ꓡꓳ꓿ ꓣꓳ ꓓꓲ ꓡꓰ ꓢꓴ ꓐꓴ ꓔꓯ ꓬꓲꓻ ꓙ ꓔꓳꓹ ꓙ ꓟ ꓠꓬ ꓢꓲ ꓒꓽ ꓬꓰ-ꓢꓴ ꓙꓲ-ꓢꓴ ꓔꓯ ꓬꓲꓻ ꓙ ꓔꓳꓹ ꓙ ꓟ ꓐꓰ ꓕꓲ ꓡꓬ ꓥ ꓟ ꓚꓱꓹ ꓔꓯ ꓠꓬꓲꓸ ꓠꓬꓲ ꓢꓲꓽ ꓫꓬ ꓕꓳ ꓗꓪ ꓐꓰ ꓐꓯ ꓟꓸ ꓖꓶ ꓔ ꓟ ꓟꓲꓽ ꓥ ꓡꓳ꓿ ꓣꓳ ꓙꓵꓻ ꓠꓲꓹ ꓠꓬ ꓣꓳ ꓔꓯ ꓮ ꓕꓯ ꓥ ꓟꓲ ꓡ ꓞꓳ ꓬꓲ ꓫꓵꓼ ꓒꓬꓱꓼ ꓡ ꓝꓲˍ ꓟ ꓟꓲꓽ ꓥ ꓡꓳ꓿ ꓣꓳ ꓠꓬ ꓕꓲ ꓠꓬꓲ ꓡꓰ ꓕꓲ ꓠꓬꓲ ꓪꓽ ꓘꓴ ꓢꓲ ꓠꓬꓲ ꓞꓳ ꓙꓳ ꓢꓯꓸ ꓔꓬ ꓠꓹ ꓟ ꓐꓱ ꓢꓯꓼ ꓕꓴ ꓓꓴ ꓬꓲ ꓡꓯ꓿ ꓣꓳ ꓠꓴ ꓠꓲꓹ ꓣꓱꓽ ꓢꓲ ꓠꓬꓲ ꓙꓲˍ ꓟ ꓟꓲꓽ ꓗꓪ ꓮ ꓕꓯ ꓥ ꓟꓲ ꓢꓯꓼ ꓕꓴ ꓠꓹ ꓟ ꓫꓸ ꓢꓴ ꓟꓶ ꓢꓴ ꓐꓴ ꓔꓯ ꓣꓱꓽ ꓬꓰ ꓣꓱꓽ ꓞ ꓔꓬ ꓢꓴ ꓐꓴ ꓔꓯ ꓬꓲꓻ ꓙ ꓔꓳꓹ ꓙ ꓠꓹ ꓟ ꓐꓱ ꓢꓯꓼ ꓕꓴ ꓓꓴ ꓬꓲ ꓡꓯ꓿ ꓝꓲ ꓓꓴ ꓬ-ꓗꓴ ꓡꓰ ꓐꓳ ꓔ ꓟ ꓬ-ꓗꓴ ꓕꓳ ꓶ 2 ꓕꓱ 26 ꓝꓲ ꓗꓪ ꓗꓳꓸ ꓓꓱꓽ ꓠꓬ ꓦ ꓐꓲ ꓗꓳꓸ ꓞꓹ ꓕꓯ ꓫꓵꓻ ꓞꓹ ꓟ ꓡꓰ ꓐꓰ ꓙꓵꓻ ꓠꓲꓹ ꓟꓲ ꓬꓰˍ ꓟ ꓟꓲꓽ ꓐꓰ ꓗꓳꓸ ꓞꓹ ꓕꓯ ꓠꓽ ꓫꓵꓻ ꓞꓹ ꓟ ꓥ ꓡꓳ ꓐꓰ ꓐꓳ ꓔ ꓟ ꓢꓲꓽ ꓫꓬ ꓕꓳ ꓶ ꓝꓲ ꓥ ꓡꓳ꓿ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓠ ꓠꓬꓲ ꓔꓬ ꓟ ꓠꓬ ꓫꓸ ꓢꓴ ꓟꓶ ꓢꓴ ꓐꓴ ꓐꓰ ꓣꓱꓽ ꓬꓰ ꓣꓱꓽ ꓞ ꓔꓬ ꓢꓴ ꓐꓴ ꓔꓯ ꓬꓲꓻ ꓙ ꓔꓳꓹ ꓙ ꓢꓴ ꓒꓬꓱꓼ ꓔꓬ ꓡ꓿ ꓫꓸ ꓢꓴ ꓟꓶ ꓢꓴ ꓐꓴ ꓘꓴꓽ ꓗꓪ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓘꓴ ꓢꓴ ꓒꓬꓱꓼ ꓔꓬ ꓡ꓿ ꓠꓴ ꓥꓪ ꓠꓲꓹ ꓟ ꓠꓯꓸꓼ ꓗꓪ ꓠꓴ ꓠꓲꓹ ꓙꓳ ꓢꓴ ꓙꓲ-ꓢꓴ ꓢꓲ ꓜꓽ ꓒꓬꓱꓼ ꓔꓬ ꓡ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓠ ꓠꓬꓲ ꓔꓬ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲ ꓡꓯ꓿ ꓠꓴ ꓠꓲꓹ ꓣꓱꓽ ꓢꓲ ꓠꓬꓲ ꓫꓸ ꓢꓴ ꓟꓶ ꓢꓴ ꓐꓴ ꓔꓯ ꓐ ꓡ ꓟꓬ ꓛꓲ ꓬꓲꓻ ꓙ ꓔꓳꓹ ꓙ ꓓꓴ ꓬꓲ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿